ᐅᓇ ᑕᑯᒃᓴᐅᓂᐊᖅᑐᖅ ᒫᓂ ᐃᒡᓗᓕᖕᒥ ᐋᖅᑭᒃᑕᐅᓯᒪᔪᖅ. ᕿᑭᖅᑖᓗ ᐃᓄᐃᑦ ᑲᑐᔾᔨᖃᑎᒌᖏᑦ ᑲᑎᒪᔭᖅᑐᖅᓯᒪᓚᐅᕐᒪᑕ ᑕᒪᐅᖓ ᐃᒡᓗᓕᖕᒧᑦ March 1995-ᖑᑎᓪᓗᒍ. ᓯᕗᓪᓕᕐᒥᓪᓕ ᑲᑎᒪᒋᐊᓚᐅᖅᑎᓐᓇᒋᑦ ᑖᒃᑯᐊ ᐃᓄᐃᑦ ᑲᑐᔾᔨᖃᑎᒌᖏᑦ ᕿᑭᖅᑖᓗᖕᒥ ᐃᓕᓐᓂᐊᖅᑎᑕᐅᓚᐅᕐᒪᑕ ᑮᓇᐅᔭᓕᕆᓂᕐᒥᒃ. ᐸᐅᓗᓯ ᕿᔪᒃᑖᑦ ᑐᑭᓯᒋᐊᕐᕕᒋᓂᐊᖅᑕᕗᑦ ᐊᒻᒪᓗ Brian Bell. ᑐᙵᓱᒋᑦ ᐸᐅᓗᓯ. ᐄ, ᑐᙵᓱᒋᐊᖅᑯᖓ. ᖃᓄᖅ ᐊᑯᓂᐅᑎᒋᔪᖅ ᐅᕙᖓᓕ ᖃᐅᔨᒪᑦᑎᐊᙱᑉᐱᒃᑲᐅᓗᐊᒧᑦ. ᖃᓄᖅ ᐊᑯᓂᐅᑎᒋᔪᖅ ᐅᕙᓂ ᑲᑎᒪᔨᐅᖃᑕᐅᓯᒪᓕᖅᐱᑦ ᕿᑭᖅᑖᓗ ᑲᑐᔾᔨᖃᑎᒌᖏᑦ? ᕿᑭᖅᑖᓗ ᑲᑐᔾᔨᖃᑎᒌᒃᑯᖏᓐᓂ ᐊᖓᔪᖅᑳᖑᓯᒪᓕᖅᑐᖓ ᑕᒪᓂ ᑲᑐᔾᔨᖃᑎᒌᒃᑯᓐᓂ 7-ᓂᒃ ᐅᑭᐅᓂᒃ, ᑐᖏᓕᐅᓯᒪᓪᓗᖓ ᐊᕐᕌᒍᓂᒃ ᐱᖓᓱᓂᒃ, ᑲᑎᒪᔨᑐᐃᓐᓇᐅᓯᒪᓪᓗᖓ ᐊᕐᕌᒍᓂᒃ ᐱᖓᓱᓂᒃᐸᓗᖃᐃ ᑎᓴᒪᑲᓴᐅᒐᓗᐊᓐ. ᑖᒃᑯᓇᓂ ᑲᑐᔾᔨᖃᑎᒌᒃᑯᓐᓂᓕᖅᑐᖓ ᑕᒫᓂ ᐊᕐᕌᒍᓂᒃ 13 ᖃᓂᒋᔮᓂ. ᐅᖓᑖᓂᑦᑐᒐᓗᐊᖅ. ᑕᐃᒪ ᑖᓐᓇ ᐃᓕᓐᓂᐊᕐᓂᖅ ᐃᓛ ᑲᑐᔾᔨᖃᑎᒌᒃᑯᓐᓄᑦ ᓴᖅᑭᓚᐅᖅᓯᒪᙱᑦᑐᖅ? ᓴᖅᑭᖃᑦᑕᖅᑐᖅ 1992-ᒥ ᖃᐃ ᐱᒋᐊᖅᑐᑕ, ᐃᓕᓐᓂᐊᖃᑦᑕᐃᓐᓇᓕᖅᑐᖅ ᑖᒃᑯᐊ ᑲᑎᒪᔩᑦ, workshop, ᑲᑎᒪᒋᐊᕐᓂᑕᒫᑦ, ᑕᐃᑲᙵᑦ ᐱᒋᐊᓕᓚᐅᖅᓯᒪᒐᑦᑕ ᑲᑎᒪᖃᑦᑕᕐᓂᕗᑦ ᑕᐃᔅᓱᒪᓂ ᐃᖃᓗᓐᓃᓐᓈᓘᖃᑦᑕᓚᐅᕐᒪᑦ, ᐃᖃᓗᓐᓃᓐᓈᓗᒃ ᑲᑎᒪᖃᑦᑕᖅᑐᑕ. ᑖᓐᓇ ᐱᓕᕆᐊᕆᓚᐅᖅᓯᒪᒐᑦᑎᒍ ᐅᕙᖓ ᐃᓛ ᐊᓯᙳᕈᒪᒻᒪᕆᓚᐅᖅᓯᒪᒐᒃᑯ ᓄᓇᓕᓐᓅᕐᔫᒥᖃᑦᑕᕐᓗᑕ, ᓄᓇᓖᓐᓂ ᑕᑯᓐᓇᖅᑕᐅᔫᒥᖃᑦᑕᕐᓂᐊᕋᑦᑕ ᑲᑎᒪᓂᖅᐳᑦ, ᐊᐱᕆᔭᐅᖏᓐᓇᓲᖑᒐᑦᑕ ᑲᑐᔾᔨᖃᑎᒌᒃᑯᓐᓄᑦ ᖃᓄᐃᓕᐅᓲᑦ ᑭᓲᒻᒪᖔᑕ. ᑕᒪᒃᑯᐊᕈᓗᔮ ᐃᓱᒪᒋᓪᓗᒋᑦ ᓄᓇᓕᓐᓂ ᑲᑎᒪᖃᑦᑕᕐᔫᒥᔪᒪᓕᓚᐅᖅᓯᒪᒐᑦᑕ. ᐊᒻᒪ ᑲᑎᒪᒋᐊᓕᕆᒍᑦᑕ ᐃᓕᓐᓂᐊᕐᓂᖅ ᐊᑐᖃᑦᑕᕈᒪᓕᖅᑐᑎᒍ. ᑕᕝᕙ ᑖᓐᓇ ᒫᓐᓇ ᐃᓕᓐᓂᐊᕐᓂᖅᑕᕗᑦ 6-ᒋᓕᖅᑕᖓᑦ. ᐃᓕᓐᓂᐊᖃᑦᑕᖅᑐᒍᑦ ᑕᐃᒪᓐᓇ ᑲᑎᒪᒋᐊᓕᕆᒐᑦ. ᑖᒃᑯᐊ ᓱᓕ ᓱᕿᓯᖅᑲᐅᙱᒻᒥᔭᕗᑦ ᐱᔾᔪᑎᒋᓪᓗᒍ ᐊᖏᖅᑕᐅᕌᓂᒃᓯᒪᒻᒪᓪᓗ ᐊᒻᒪᓗ ᑖᒃᑯᐊ ᐊᑭᑐᔫᑎᓂᒃ ᓂᐅᕕᖅᓯᒪᒐᑦᑕ ᑖᒃᑯᓄᖓ ᓲᕐᓗ workshop-ᖃᑎᓕᕌᖓᑦᑕ ᐃᒪᓐᓇᑐᐃᓐᓇᖅ ᐊᑲᐅᓂᖅᓴᐅᒻᒪᑦ ᑕᐅᓱᓐᓇᑦᑎᐊᖅᑐᓂᒃ, ᑭᓱᖃᐅᑦᑎᐊᖅᑐᓂᒃ, ᑖᓐᓇ ᓱᕿᓯᖅᓯᒪᙱᒻᒥᖕᒪᑦ. ᑭᓇᐅᕕᒡᒎᖅ? ᐸᐅᓗᓯ ᕿᓚᕝᕙ. ᐃᖃᓗᖕᓂᕐᒥᐅᑕᐅᔪᑎᓐᓇᐃ? ᐃᖃᓗᖕᓂᕐᒥᐅᑕᐅᔪᖓ. ᐊᕼᐊ. ᑕᐃᒪ ᐃᓄᐃᑦ ᑲᑐᔾᔨᖃᑎᒌᒃᑯᓪᓗᓯ ᕿᑭᖅᑖᓗᖕᒥ ᐃᓕᓐᓂᐊᖅᑎᑕᐅᓚᐅᕋᓯ. ᓱᓇᓂ ᐃᓕᓐᓂᐊᖅᑎᑕᐅᓐᓂᖅᐱᓯ? ᓯᕗᓪᓕᕐᒥ ᐃᓕᓐᓂᐊᖅᑎᑕᐅᓚᐅᖅᑐᒍᑦ ᖃᓄᖅ ᑮᓇᐅᔭᐃᑦ ᐊᐅᓚᖃᑦᑕᕐᓂᖏᓐᓂᒃ, ᐊᒻᒪᓗ ᖃᓄᖅ ᑮᓇᐅᔭᓂᒃ ᐊᐅᓚᔾᔪᑎᐅᓂᐊᖅᑐᓂᒃ ᐱᔪᒪᔾᔪᑕᐅᖃᑦᑕᖅᑐᓂᒃ. ᑕᒪᒃᑯᐊ ᑮᓇᐅᔭᐃᑦ ᐊᐅᓚᓂᕆᓗᐊᖅᑕᖏᓐᓂᒃ ᐃᓕᓐᓂᐊᖅᑎᑕᐅᓯᒪᓗᐊᖅᑐᒍᑦ. ᐃᓛ ᑐᑭᓯᓇᖅᐸ, ᑐᑭᓯᕚᓪᓕᕐᓇᖅᐸ ᑕᒪᓐᓇ ᐊᑐᕋᓯ? ᐊᑦᓱ, ᑕᐃᒪ ᒫᓐᓇᐅᓕᖅᑐᖅ ᒐᕙᒪᒃᑯᑦ ᑮᓇᐅᔭᑐᐃᓐᓇᖏᓐᓂᒃ ᐊᑐᖃᑦᑕᓛᖑᓐᓃᕋᑦᑕ ᑖᒃᑯᐊ ᓄᓇᕗᑦ ᑕᒫᓂ ᐃᓄᐃᑦ ᑮᓇᐅᔭᖏᓐᓂᒃ ᐊᑐᖃᑦᑕᕐᓂᐊᓕᕋᑦᑕ, ᐃᓅᓪᓗᑕ ᖃᐅᔨᒪᒋᐊᖃᓕᕋᑦᑕ ᑮᓇᐅᔭᕗᑦ ᖃᓄᖅ ᐊᐅᓚᒋᐊᖃᕐᒪᖔᑦᑎᒍ ᑕᒪᓐᓇ ᑲᑎᒪᒋᐊᓚᐅᙱᓐᓂᑦᑎᓐᓂ ᐃᓕᓐᓂᐊᑲᐃᓐᓇᕋᑦᑎᒍ, ᑕᐃᒪ ᑲᑎᒪᓕᕋᑦᑕ ᓇᓗᓇᕈᓐᓃᓐᓂᖅᓴᐅᓚᐅᖅᑐᖅ ᖃᓄᖅ ᑮᓇᐅᔭᑎᒍᑦ ᑭᓯᐊᓂ ᐊᐅᓚᓗᑕ ᐱᓕᕋᑦᑕ. ᓇᓗᓇᙱᓐᓂᖅᓴᐅᓕᓚᐅᖅᑐᖅ ᑲᑎᒪᓕᕋᑦᑕ ᑕᐃᓐᓇ ᐃᓕᓐᓂᐊᖅᑳᖅᑐᑎᒍ ᐃᓕᓐᓂᐊᓚᐅᖅᑕᕗᑦ. ᓱᓇᓂ ᐃᓕᓐᓂᐊᖅᑎᑕᐅᒃᑲᓐᓂᖅᐱᓯ ᑮᓇᐅᔭᓕᕆᓂᐅᑉ ᐊᓯᐊᒍᑦ? ᐃᓛ ᑕᒪᑐᒥᖓ ᐃᓛ ᑲᒪᒋᔭᕆᐊᖃᖅᑕᕗᑦ ᑕᒪᒃᑯᐊ ᐃᓕᑦᑎᑕᐅᒃᑲᓐᓂᕈᑎᒋᒐᑦᑎᒍ. ᐅᕙᖓᓕ ᐱᓗᐊᖅᑐᒥᒃ ᐊᑯᓂ ᑲᑎᒪᔨᐅᙱᑦᑐᖓ, ᑲᑐᔾᔨᖃᑎᒌᓄᑦ ᑲᑎᒪᔨᐅᓚᐅᖅᓯᒪᙱᑦᑐᖓ, ᐊᖏᖅᑎᑕᐅᑕᐃᓐᓇᖅᑐᖓᓗ, ᐃᓛ ᑲᑎᒪᔨᙳᖅᑎᑕᐅᑕᐃᓐᓇᖅᑐᖓᓗ, ᒫᓐᓇ ᐃᓕᓐᓂᐊᓚᐅᕈᑎᒋᔭᕋᓕ ᑖᒃᑯᐊ ᑲᑐᔾᔨᖃᑎᒌᒃᑯᑦ ᖃᓄᖅ ᐱᐅᓯᖃᕐᒪᖔᑕ, ᐊᒻᒪᓗ ᑲᑎᒪᔨᐅᓗᖓ ᓱᓇᒥᒃ ᐱᔭᕆᐊᖃᕐᓂᐊᕐᒪᖔᒪ ᑕᒪᓐᓇ ᒫᓐᓇ ᐃᓕᓐᓂᐊᓗᐊᕈᑎᒋᑐᐃᓐᓇᕋᒃᑯ ᓂᓪᓕᐊᓗᐊᙱᑦᑐᖓᓘᓐᓃᑦ, ᑐᑭᓯᕚᓪᓕᕈᑎᒋᔭᕋ ᐃᒻᒪᖄ ᑭᖑᓪᓕᕐᒥ ᑲᑎᒪᓕᕐᒥᑉᐸᑕ, ᑕᐃᒪᑦᓴᐃᓐᓇ ᑖᒃᑯᑎᒎᓇ, ᑖᒃᑯᑎᑐᓇ ᐅᖃᐅᓯᖃᓛᕋᓗᐊᕐᒥᔪᖓ. As you can see, I joke with Jennifer a lot about accounting and finances, but it's a lot more complicated than I make it out to be. Brian Bell-ᖑᔪᖓ, ᐊᒻᒪᓗ ᓴᓇᓪᓗᖓ B&B ᐃᓕᓴᐃᔨᒃᑯᓐᓂ ᐊᑐᕚᒥ ᓄᓇᖃᖅᖢᖓ. ᐃᓕᓴᐃᖃᑦᑕᖅᓯᒪᔪᖓ BRI-ᒃᑯᓐᓂᒃ ᐊᒻᒪᓗ TFN-ᒃᑯᓐᓂᒃ ᐊᕐᕌᒍᑎᓴᒪᐅᓕᖅᑐᑦ. ᐃᑲᔪᖅᐸᒃᖢᖓ ᑲᑎᒪᔨᓂᒃ ᒪᓕᒐᕆᓂᐊᖅᑕᒥᓐᓂᒃ ᓴᓇᓕᕌᖓᑕ, ᐃᑲᔪᖅᖢᒋᓪᓗ ᑲᑎᒪᓕᕌᖓᒥᒃ ᒪᓕᒐᕆᓂᐊᖅᑕᖏᓐᓂᒃ ᓴᓇᓕᕌᖓᑕ. ᐊᒻᒪ ᖃᓄᖅ ᑲᑎᒪᑦᑎᐊᕐᓂᕐᒥᒃ ᐃᓕᓐᓂᐊᖅᑎᓪᓗᒋᑦ, ᐊᒻᒪᓗ ᑕᒪᓐᓇ BRI-ᒃᑯᓐᓄᑦ ᐋᖅᑭᒍᑕᐅᑦᑎᐊᖅᐸᓪᓕᐊᔪᖅ. BRI-ᒃᑯᑦ ᓴᓇᖃᑎᒋᖃᑦᑕᖅᓯᒪᔭᒃᑲ ᓯᕗᓪᓕᖅᐹᒥᒃ ᐸᕐᓇᐃᕙᓪᓕᐊᓇᓱᐊᖅᑎᓪᓗᒋᑦ, ᑕᐃᒪᓕ ᒫᓐᓇ ᐅᖃᓕᒫᒐᖅᑕᖃᓕᖅᑐᖅ ᐸᕐᓇᒃᑕᐅᓯᒪᔪᓂᒃ ᐋᖅᑭᒃᓱᖅᑕᐅᓂᒃᑯᑦ ᓄᓇᓖᑦ ᐃᑲᔪᖅᑎᒋᓪᓗᒋᑦ. ᒫᓐᓇᓗ ᑮᓇᐅᔭᓕᐅᕐᓂᕐᒧᑦ ᐱᕙᓪᓕᐊᔾᔪᑎᒃᓴᒧᑦ ᐸᕐᓇᐃᓯᒪᔪᒥᒃ ᐋᖅᑭᒃᓱᖅᑕᐅᔪᖃᖅᓯᒪᓕᕆᓪᓗᓂ ᓄᓇᓖᑦ ᐊᒻᒪ ᓱᓕ ᐃᑲᔪᖅᑎᒋᓪᓗᒋᑦ. ᑕᐃᒪ ᐋᖅᑭᒃᓯᒪᔪᖅ ᓄᓇᓖᑦ ᓇᓕᐊᑐᐃᓐᓇᖅ ᐃᑲᔪᖅᑕᐅᔪᒪᓕᕈᓂ BRI-ᒃᑯᓐᓂ ᑐᒃᓯᐊᕈᓐᓇᖅᓯᔪᖅ ᐊᒻᒪᓗ ᓄᓇᒥᖕᓂ ᐱᕙᓪᓕᐊᔪᓕᕆᓂᕐᒥᒃ ᐊᑐᕈᒪᒍᑎᒃ ᐊᑐᖅᑕᐅᔪᓐᓇᖅᖢᓂ ᑕᐃᓐᓇ ᐅᖃᓕᒫᒐᖅ. BRI-ᒃᑯᑦ ᑲᑎᒪᔨᖏᑦ ᑲᑎᒪᓕᕌᖓᑕ ᐃᓕᓐᓂᐊᖅᑎᑕᐅᖃᑦᑕᓲᖑᒻᒪᑕ ᐅᓪᓗᓂᒃ ᒪᕐᕉᖕᓂᒃ. ᓯᕗᓪᓕᖅᐹᖅ ᐃᓕᓐᓂᐊᖅᑕᐅᓚᐅᖅᑐᖅ ᑲᑎᒪᔨᑦ ᑭᓱᓕᕆᔭᕆᐊᖃᕐᓂᖏᓐᓂᒃ ᑲᑎᒪᔨᐅᓗᑎᒃ ᐊᒻᒪᓗ ᓴᓇᔨᒥᖕᓂᒃ ᓴᓇᖃᑎᖃᑦᑎᐊᕆᐊᖃᕐᓂᖏᓐᓂᒃ. ᒫᓐᓇᓕ ᑲᑎᒪᓂᕐᒥ ᑲᑎᒪᔨᑦ ᐃᓕᓐᓂᐊᖅᑎᑕᐅᔪᑦ ᑮᓇᐅᔭᓕᕆᓂᕐᒥᒃ ᖃᓄᑐᐃᓐᓇᖅ. ᑮᓇᐅᔭᓂᒃ ᐸᕐᓇᐃᓂᖅ, ᑮᓇᐅᔭᓂᒃ ᐋᖅᑭᒃᓱᐃᓂᖅ ᐊᒻᒪᓗ ᑮᓇᐅᔭᓂᒃ ᖃᐅᔨᓴᖅᑎᓂᒃ. ᑕᐃᒪ ᐃᓕᓐᓂᐊᓚᐅᖅᑐᑦ ᐱᔾᔪᑎᒋᓪᓗᒍ ᓄᓇᓖᑦ ᑮᓇᐅᔭᓂᒃ ᑐᒃᓯᐊᕋᖃᑦᑕᓛᕐᓂᖏᑦ. ᑐᒃᓯᐊᕋᐅᑎᓂᒃ ᖃᐅᔨᓴᑦᑎᐊᕆᐊᖃᖃᑦᑕᓛᕐᒪᑕ ᖃᐅᔨᒪᑦᑎᐊᕆᐊᖃᖃᑦᑕᓛᖅᖢᑎᒡᓗ. ᑕᒪᓐᓇ ᐱᕙᓪᓕᐊᓂᖅ ᖁᕕᐊᒋᔭᐅᑦᑎᐊᖅᓯᒪᔪᖅ BRI-ᒃᑯᑦ ᑲᑎᒪᔨᖏᓐᓂᑦ ᐊᒻᒪᓗ ᒫᓐᓇ ᑕᑯᔪᓐᓇᖅᐸᑦ ᖃᓄᑎᒋ ᐊᐅᓚᑦᑎᐊᕐᓂᖓ. ᖃᓪᓗᓈᑎᑐᑦ ᖃᐅᔨᒪᑦᑎᒋᙱᑦᑑᒐᓗᐊᑦ ᑮᓇᐅᔭᓕᕆᓂᕐᒥᒃ ᑭᓯᐊᓂ ᖃᐅᔨᒪᑦᑎᐊᖅᑐᑦ ᓈᒻᒪᙱᑦᑐᓂᒃ ᐊᒻᒪᓗ ᓈᒻᒪᒃᑐᓂᒃ. ᑭᓯᐊᓂ ᐃᓕᓐᓂᐊᖅᑎᑕᐅᔭᕆᐊᓕᒃ ᑮᓇᐅᔭᓕᕆᓂᕐᒥᒃ ᒪᑯᓂᖓ ᑮᓇᐅᔭᓂᒃ ᐋᖅᑭᒃᓱᐃᓂᖅ, ᑮᓇᐅᔭᓂᒃ ᐸᕐᓇᐃᓂᖅ ᐊᒻᒪᓗ ᑕᒪᒃᑯᓂᖓ ᐃᓕᓐᓂᐊᖅᑎᑕᐅᓕᕌᖓᒥᒃ ᐃᓕᓐᓂᐊᑦᑎᐊᖅᐸᓪᓕᐊᔪᑦ ᓱᒃᑲᔪᒥᒃ. ᐊᒻᒪᓗ ᐋᖅᑭᒃᓯᔪᓐᓇᖅᓯᓪᓗᑎᒃ ᓄᓇᒥᖕᓂ ᑮᓇᐅᔭᓂᒃ ᐊᑐᖅᑕᐅᓂᐊᖅᑐᓂᒃ. ᖁᕕᐊᓇᖅᑐᖅ BRI-ᒃᑯᑦ ᑲᑎᒪᔨᖏᑦ ᐃᓕᓐᓂᐊᖅᑐᑦ ᑕᐅᑐᒃᖢᒋᑦ. ᐃᓕᓐᓂᐊᓕᑕᐃᓐᓇᖅᑐᖅ ᑮᓇᐅᔭᓕᕆᓂᕐᒥᒃ ᐱᒋᐊᕐᓂᖃᖅᖢᑎᒃ ᓯᕗᓪᓕᕐᒥᒃ ᐃᓱᐊᓄᑦ. ᑕᑉᐹᓂ ᐃᓕᓴᐃᔨᑕᖃᕐᒥᖕᒪᑦ ᑮᓇᐅᔭᓕᕆᔨᓪᓚᕆᖕᒥᒃ ᐊᒻᒪᓗ ᐃᑲᔪᖅᑕᐅᓪᓗᓂ ᖃᐅᔨᒪᑦᑎᐊᖅᑐᒥᒃ ᐱᐅᓂᖅᓴᐅᓪᓗᓂ. ᐅᓪᓗᖅ, ᐊᑕᐅᓯᖅ ᐊᒻᒪᓗ ᓇᕝᕙ ᑮᓇᐅᔭᓕᕆᓂᕐᒥᒃ ᐃᓕᓐᓂᐊᖅᑎᑕᐅᓪᓚᕆᓚᐅᖅᑐᑦ. ᐅᑕᖅᑭᔭᕆᐊᖃᕐᓂᐊᓕᖅᑐᒍᑦ ᖃᓄᑎᒋ ᑕᒪᓐᓇ ᐃᓕᓐᓂᐊᖅᑎᑦᑎᓂᖅ ᐊᑐᕐᓂᖃᕐᓂᐊᕐᒪᖔᑦ ᓯᕗᓂᒃᓴᑎᓐᓂ. ᐃᓄᐃᑦ ᑲᑐᔾᔨᖃᑎᒌᖏᑦ ᕿᑭᖅᑖᓗᖕᒥ ᓂᕈᐊᖅᑕᐅᔪᖃᓚᐅᖅᓯᒪᖕᒪᑕ. ᑲᑎᒪᔨᐅᓇᔭᖅᑐᓂᒃ December 1994-ᖑᑎᓪᓗᒍ ᐃᖅᑲᐅᒪᔪᒃᓴᐅᔪᓯ. ᑖᒃᑯᐊ ᓂᕈᐊᖅᑕᐅᓚᐅᖅᑐᑦ ᑕᕝᕙᓂ ᐃᒡᓗᓕᖕᒥ ᑲᑎᒪᓕᖅᑎᓪᓗᒋᑦ, ᑲᑎᒪᓂᐊᓵᖅᑎᓪᓗᒋᑦ, ᑲᔪᓯᑎᑕᐅᓚᐅᕐᒪᑦ ᐊᖏᖅᑎᑕᐅᓪᓗᑎᒃ, ᑖᒃᑯᐊ ᐊᖏᖅᑎᑕᐅᓚᐅᖅᑐᑦ ᐊᕐᕌᒍᓄᑦ ᒪᕐᕉᖕᓄᑦ ᑲᑎᒪᔨᐅᖃᑕᐅᓂᐊᓕᖅᑐᑦ. ᑕᑯᓂᐊᖅᑕᕗᑦ. ᓯᕗᓪᓕᕐᒥᖅᑲᐃ ᑲᑎᒪᓂᖅᐳᑦ ᐱᒋᐊᒻᒪᕆᓚᐅᙱᓐᓂᖓᓂ ᑖᒃᑯᐊ ᓂᕈᐊᕈᓐᓇᖅᓯᑕᐅᔭᕆᐊᖃᕐᓂᐊᕐᒪᑕ ᓂᕈᐊᖅᑕᐅᓵᖅᑐᑦ, ᓂᕈᐊᖅᑕᐅᓚᐅᖅᑐᑦ ᐅᑭᐊᑦᓯᐊᖅ, ᐃᓛ ᐅᑭᐅᖅ. ᐊᒻᒪᓗ ᓂᕈᐊᕐᓂᖃᖅᑎᓪᓗᒋᑦ ᑲᑎᒪᓂᖃᕈᓐᓇᓚᐅᙱᒻᒪᑕ ᑕᐃᑲᓂ ᒫᓐᓇ ᓯᕗᓪᓕᖅᐹᒥ ᑲᑎᒪᓂᕆᓕᑕᐃᓐᓇᕋᑦᑎᒍ ᓂᕈᐊᖅᑐᖃᓚᐅᖅᑎᓪᓗᒍ. ᓂᕈᐊᖅᑕᐅᒃᑲᓐᓂᓚᐅᖅᑐᓪᓗ ᑕᕝᕙᓃᑦᑐᑦ ᑎᓴᒪᐅᖅᑰᒻᒪᑕ ᑕᒻᒪᙱᒃᑯᒪ. ᐱᖓᓱᓪᓗᑭᐊᖅ. ᐊᒻᒪ ᑖᒃᑯᐊ ᓄᑖᒻᒪᕈᔪᑦ ᐱᖓᓱᑦ. ᑖᒃᑯᐊ ᑕᒪᕐᒥᒃ ᐊᖏᖅᑎᑕᐅᖅᑳᕆᐊᖃᕐᒪᑕ ᑲᑎᒪᐅᑎᒃᓴᑎᓐᓅᕆᐊᓚᐅᙱᓐᓂᑦᑎᓐᓂ ᓂᕈᐊᕈᓐᓇᖃᑕᐅᖅᑲᐅᑎᒋᔭᕆᐊᖃᕐᓂᐊᕐᒪᑕ. ᐅᕙᖓ ᐃᓄᑭᐊᒃᑲᑦᑐᖅ ᖃᐅᔨᒪᑦᑎᐊᖅᑐᖓ ᓱᓕᔪᖏᓪᓗ ᓇᓗᓇᐃᖅᓯᕗᖓ ᐱᓕᕆᐊᒃᓴᒃᑲ ᐱᓕᕆᓂᐊᕋᒃᑭᑦ ᐊᒻᒪᓗ ᓴᙱᓂᖃᖅᑎᑕᐅᓂᕋ ᐊᑐᑦᑎᐊᕐᓂᐊᖅᑕᕋ ᑲᑕᒥᔭᐅᖃᑕᐅᑎᓪᓗᖓ ᕿᑭᖅᑖᓗᖕᒥ ᐃᓄᐃᑦ ᑲᑐᔾᔨᖃᑎᒌᒃᑯᖏᓐᓄᑦ ᑭᒡᒐᖅᑐᐃᓗᖓ ᓄᓇᓕᐅᓗᒻᒥ ᓴᓂᕋᔪᖕᒥ. ᑖᒃᑯᐊ ᓴᖅᑭᑦᑐᐃᓐᓇᐅᔪᓐᓇᙱᒻᒪᑕ ᐊᖏᖅᑎᑕᐅᓚᐅᖅᑐᑦ ᕿᑭᖅᑖᓘᑉ ᓄᓇᖁᑎᖏᓐᓂ ᑭᒡᒐᖅᑐᐃᔨᐅᓂᐊᓕᖅᑐᑦ ᓘᓯᐅᓯ ᐊᐃᐱᓕᒃ, ᑲᖏᖅᑐᒑᐱᒃ, ᓵᒻ ᐅᒥᒃ, ᒥᑦᑎ ᒪᑕᓕᒃ, ᐸᓪᓗᖅ ᒥᙱᕆᐊᖅ, ᑭᒻᒥᕈᑦ, ᐸᐅᓗᓯ ᕿᓚᕝᕙᖅ, ᐃᖃᓗᐃᑦ, ᐹ ᐊᒪᕈᐊᓕᒃ ᖃᐅᓱᐃᑦᑐᖅ, ᐹ ᖁᐊᓴ, ᐃᒡᓗᓕᒃ, ᒫᑎᐅ ᓴᕕᐊᕐᔪᒃ, ᑭᙵᐃᑦ. ᑲᑎᒪᓂᖅ ᐃᓛ ᐱᒋᐊᖅᐸᓪᓕᐊᓕᖅᑎᓪᓗᒍ ᐃᒡᓗᓕᖕᒥᐅᑦ ᒥᐊᔭᖓᑦ ᓗᐃ ᑕᐹᕐᔪᒃ ᐃᓂᖃᖅᑎᑕᐅᓚᐅᕐᒥᖕᒪᑦ ᐅᖃᓪᓚᒍᓐᓇᖅᑎᑕᐅᓪᓗᓂ ᐊᒻᒪ ᑐᓴᕐᕕᒋᓂᐊᖅᑕᕗᑦ. ᑕᒪᓐᓇ ᐊᕐᕙᒃᑐᖃᕋᔪᙱᓗᐊᕐᓂᑯᒨᖅᑰᖅᑐᖅ. ᐊᕐᕙᒃᑐᖃᕆᐅᓕᓵᖅᑎᓪᓗᒍᓗ ᑐᓴᕐᓇᕈᓘᔭᓚᐅᖅᑐᓂ. ᑭᓯᐊᓂ ᐃᒡᓗᓕᖕᒥᐅᑎᒍᑦ ᐃᓛ ᑭᒡᒐᖅᑐᕋᒃᑭᑦ ᐃᒡᓗᓕᖕᒥᐅᑦ ᑖᒃᑯᐊ ᓇᓗᓇᐃᖅᓯᔭᕆᐊᖃᖅᐳᖓ ᓯᕗᓪᓕᖅᐹᒥ. ᐃᓄᐃᑦ ᑲᑐᔾᔨᖃᑎᒌᒃᑯᓐᓂᒡᓗ, ᐃᓄᐃᑦ ᑕᐱᕆᒃᓴᒃᑯᓐᓂᒡᓗ ᖁᕕᐊᓲᑎᖃᖅᓯᒪᙱᓚᒍᑦ. ᑖᒃᑯᐊ ᓇᓗᓇᐃᖅᓯᒪᑎᓪᓗᒋᑦ, ᑖᒃᑯᐊ ᐊᕐᕙᒃᑐᕕᓃᑦ ᐃᑯᔪᖅᓯᖅᑕᐅᔾᔮᖅᑎᓐᓇᒋᑦ. ᑕᐃᒪᓐᓇᐃᓕᔪᖃᖅᑎᓪᓗᒍ ᐃᑉᐸᒃᓴᖅ ᐅᖓᓕᐊᓂ ᐱᕙᓪᓕᐊᔪᑎᒍᑦ ᑐᓵᓚᐅᖅᑐᒃᓴᐅᒐᑦᑕ ᐊᒻᒪᓗ ᐅᖃᐅᓯᐅᓚᐅᖅᑐᑦ ᑎᑎᖅᑲᖅᑕᖏᓐᓂᒃ ᑐᒃᓯᕋᕋᒪ ᐱᓚᐅᖅᖢᖓ. ᐅᕙᖓᓕ ᓇᖕᒥᓂᖅ ᐃᓱᒪᓕᓚᐅᖅᐳᖓ ᑭᒃᑯᓐᓂᒃ ᑭᒡᒐᖅᑐᖅᑕᐅᒐᓗᐊᖅᐱᑕ ᐃᒡᓗᓕᖕᒥᐅᑦ ᐃᓄᖁᑎᖏᑦ. ᐃᓄᐃᑦ ᑕᐱᕇᒃᓴᒃᑯᑦ ᑎᑎᕋᖅᑐᕕᓂᐅᓚᐅᕐᓂᖅᑎᓪᓗᒋᑦ, ᐊᒻᒪᓗ ᐃᓄᐃᑦ ᑲᑐᔾᔨᖃᑎᒌᒃᑯᖏᑦ ᑖᒃᑯᐊ ᐃᑲᔪᖅᓯᓚᐅᕐᓂᖅᑎᓪᓗᒋᑦ. ᑖᒃᑯᐊ ᐃᒪᕐᒥᐅᑕᓕᕆᔨᒃᑯᑦ ᑕᒪᑐᒧᖓ ᐃᖅᑲᖅᑐᒐᒃᓴᙳᖅᑎᑦᑎᔭᕆᐊᒃᓴᒧᑦ ᐃᑲᔪᖅᓯᖅᑕᐅᖅᑰᔨᓂᕐᒥᓂᒃ ᐱᔾᔪᑎᖃᖅᖢᑎᒃ ᐃᖅᑲᖅᑐᒐᒃᓴᙳᖅᑎᑕᐅᓚᐅᕐᒪᑕ, ᑕᐃᒪᓕ ᐊᐱᖅᑯᑎᒃᓴᕆᕙᕋ ᐃᓱᒪᒃᑯᑦ ᑭᒃᑯᓐᓂᒃ ᐅᑯᐊ ᐃᓄᐃᑦ ᑲᑐᔾᔨᖃᑎᒌᒃᑯᑦ ᑭᒡᒐᖅᑎᓪᓚᕆᑦᑑᒐᓗᐊᑦ. ᑐᑭᓯᐅᒪᒐᓗᐊᖅᑐᖓ ᑖᒃᑯᐊ ᐊᖏᕈᑎ ᐃᓗᐊᓂ ᑕᒪᓐᓇ ᐱᔭᐅᕙᓪᓕᐊᓂᕆᓇᔭᖅᑕᖓᓂᒃ ᑐᑭᓯᐅᒪᑦᑎᐊᕋᓗᐊᖅᑐᖓ ᑖᓐᓇ ᖃᐅᔨᓴᖅᑕᐅᕋᓪᓚᐅᖅᑎᓪᓗᒍ ᑕᐃᒪᓐᓇ ᐊᕐᕙᒃᐸᓪᓕᐊᓂᕐᒧᑦ ᐃᓱᒪᕙᓪᓕᐊᔪᓐᓇᖅᓴᓛᓕᖅᑎᓪᓗᒋᑦ. ᑕᒪᓐᓇ ᐸᕐᓇᒃᑕᐅᔫᒐᓗᐊᖅ ᑭᓯᐊᓂ ᑕᐃᒪᓐᓇᐃᒃᑲᓗᐊᖅᑎᓪᓗᒍ ᐃᓄᐃᑦ ᐃᓕᖅᑯᓯᕐᒥᒍᑦ, ᐱᖅᑯᓯᕐᒥᒍᑦ, ᑐᑭᓯᐅᒪᙱᒻᒧᑦ ᑕᒪᒃᑯᓂᖓ ᒪᓕᒑᕐᓂᒃ ᑕᐃᒪᓐᓇᐃᔾᔪᒃᑎᓚᐅᕋᑦᑕ ᑕᕝᕙᓂ ᐃᒡᓗᓕᖕᒥᐅᑎᒍᑦ. ᐊᒥᓱᓂᒃ ᓄᓇᓕᖕᓂᒃ ᐃᑲᔪᖅᓯᖅᑕᐅᓯᒪᕗᒍᑦ ᑎᑎᖅᑲᑎᒍᑦ, ᑖᒃᑯᐊ ᐃᖅᑲᖅᑐᒐᒃᓴᙳᖅᑎᑕᐅᓚᐅᖅᑐᑦ, ᖃᓄᖅ ᐃᖅᑲᖅᑐᒐᒃᓴᙳᖅᑎᑕᐅᔾᔪᑕᖅ ᑕᐅᓇᓱᒍᓐᓇᕋᔭᕆᐊᒃᓴᖓᓂᒃ. ᐃᓛ ᕿᑭᖅᑖᓗᖕᒥᑐᐃᓐᓇᐅᙱᑦᑐᖅ. ᓄᓇᓖᑦ ᐊᓯᖏᓐᓂ ᑭᕙᓪᓕᕐᒥᓪᓗ, ᐱᓗᐊᖅᑐᒥ ᑭᕙᓪᓕᕐᒥ, ᐊᒻᒪᓗ ᐃᑲᔪᖅᓯᖅᑕᐅᓚᐅᕋᓗᐊᖅᑐᒍᑦ ᑖᒃᑯᐊ ᐃᖅᑲᖅᑐᒐᒃᓴᙳᖅᑎᑕᐅᔾᔪᑎᒃᓴᐃᑦ ᐲᖅᑕᐅᖁᔭᐅᓪᓗᑎᒃ. ᑖᓐᓇ ᓇᓗᓇᐃᕈᒪᕙᕋ ᑕᕝᕙᓂ ᐃᒡᓗᓕᖕᒥ ᑭᒡᒐᖅᑐᐃᑎᓪᓗᖓ ᖁᕕᐊᓱᙱᓐᓂᕆᓚᐅᖅᑕᕗᑦ, ᐊᒡᓛᑦ ᐅᓪᓗᒥᒧᑦ ᑎᑭᓪᓗᒍ ᖁᕕᐊᓱᙱᔾᔪᑎᒋᔭᕗᑦ. ᑖᒃᑯᐊ ᐃᓄᐃᑦ ᑲᑐᔾᔨᖃᑎᒌᒃᑯᑦ ᑕᐃᒪᓐᓇᐃᑦᑐᒥᒃ ᐃᓄᖁᑎᒥᓂᒃ ᓲᕐᓗ ᐃᒃᓯᓐᓇᐃᓚᐅᕐᓂᖏᑦ ᐱᔾᔪᑎᒋᓪᓗᒋᑦ. ᑖᓐᓇ ᑐᓵᕈᒥᓇᓗᐊᙱᑦᑑᒐᓗᐊᖅ ᑭᓯᐊᓂ ᐅᖃᐅᓯᕆᓗᒍᔭᕆᐊᖃᕋᔭᕋ, ᐃᓛ ᐅᖃᐅᓯᕆᓗᒍᔭᕆᐊᖃᕋᒃᑯ ᐃᒡᓗᓕᖕᒥᐅᓂᒃ ᐃᓄᖏᓐᓂᒃ ᑭᒡᒐᖅᑐᕐᓂᕋ ᐱᔾᔪᑎᒋᓪᓗᒍ ᐅᖃᐅᓯᕆᓇᔭᙱᒃᑯᒃᑯ ᐅᕙᓐᓂᒃ ᑕᒻᒪᕋᔭᕋᒪ. ᑕᒪᓐᓇᓗ ᑕᐃᒪᓐᓇᐃᑦᑕᕆᐊᖃᕐᒪᑦ ᐅᖃᐅᓯᒋᕙᕆᒻᒪᔭᕋ. ᑕᒪᓐᓇ ᓱᓕ ᔫᓂᙳᓚᐅᖅᑳᖅᑎᓐᓇᒍ ᖃᓄᖅᑑᕈᑕᐅᓂᐊᖅᑐᖅ, ᑭᓯᐊᓂᓕ ᓇᓗᓇᙱᓚᖅ ᐅᕙᒍᑦ ᐃᒡᓗᓕᖕᒥᐅᑎᒍᑦ ᕼᐋᒻᓚᒃᑯᑦ ᑲᑎᒪᔨᒋᔭᐅᔪᑎᒍᑦ. ᐊᓯᐊᒍᑦ ᑕᑯᔪᓐᓇᔾᔮᖅᑰᖏᓐᓇᑦᑕ IDC-ᒃᑯᑦ ᐊᖓᔪᖅᑳᖓ ᑭᓯᐊᓂ ᓄᖅᑲᖅᐸᑦ ᐃᒻᒥᓂᒃ ᓄᖅᑲᕈᒪᓗᓂ ᑖᓐᓇ ᐱᔾᔪᑎᒋᓗᓂᐅᒃ. ᑕᐃᓐᓇᓕ ᐃᓱᒪᖅᓱᕐᓂᐊᖅᑐᓂ ᑭᓯᐊᓂᓗ ᕼᐋᒻᓚᒃᑯᓐᓂᙶᖅᓯᒪᓪᓗᖓ ᑖᓐᓇ ᖁᕕᐊᓱᙱᔾᔪᑎᓐᓂᒃ ᓇᓗᓇᐃᖅᓯᔭᕆᐊᖃᕐᓂᐊᕋᑦᑕ ᑕᕝᕘᓇ ᑭᒡᒐᖅᑐᖅᑕᐅᔪᓐᓃᕐᒪᒃᐳᑦ IDC-ᒃᑯᓐᓄᑦ ᓇᓗᓇᖅᑰᔪᓐᓃᕐᒪᑦ. ᐱᖃᑖ 1994-ᒥ January ᐱᒋᐊᖅᑎᓪᓗᒍ ᐃᒡᓗᓕᖕᒥᐅᑦ ᐱᓇᓱᓕᓚᐅᕐᒪᑕ ᓇᖕᒥᓂᖅ ᐃᓄᒻᒪᕆᓕᕆᕝᕕᑦᑖᕈᒪᓪᓗᑎᒃ. ᑕᒪᓐᓇ ᐊᑯᓂᐊᓗᒃ ᐱᓕᕆᐊᕆᓚᐅᕋᑦᑎᒍ ᐱᒋᐊᕆᑐᓪᓗᓂᓗ. ᒫᓐᓇᓗ ᑐᓴᐅᒪᑎᑕᐅᓕᖅᖢᑕ ᑖᒃᑯᐊ ᑮᓇᐅᔭᐃᑦ ICA-ᒃᑯᓐᓄᐊᖃᑦᑕᖅᑐᑦ ᕿᑭᖅᑖᓗᖕᒧᑦ ᑐᓂᔭᐅᓂᐊᓕᕐᓂᖏᓐᓂᒃ ᑐᓴᐅᒪᑎᑕᐅᓪᓗᑕ minister ᐊᑎᓕᐅᑐᐃᓐᓇᕆᐊᖃᓕᕐᓂᕋᖅᑕᐅᓚᐅᖅᖢᓂ ᒫᓐᓇ ᐃᓛ ᐸᐅᓗᓯᒨᖅᑐᒥᒃ. ᑖᓐᓇ ᑮᓇᐅᔭᐃᑦ ᑕᒪᐅᙵᖅᑕᐅᒃᐸᑕ ᑕᕝᕘᓇᑦᑕᐅᖅ ᐋᖅᑭᒃᓯᒪᑦᑎᐊᕆᐊᖃᕐᓂᐊᕐᓂᕆᔭᖓ ᑕᕝᕙᓂ ᕿᑭᖅᑖᓗᖕᒥ ᐃᓄᒻᒪᕆᓕᕆᓂᐅᑉ ᒥᒃᓵᓄᑦ ᑖᓐᓇ ᐅᖃᐅᓯᕆᕙᒋᐊᕋᓱᑐᐃᓐᓇᖅᑕᕋ ᐃᒻᒪᖄ ᑲᑎᒪᔾᔪᑎᒃᓴᔅᓯᓐᓄᐊᖅᑕᐅᓂᐊᖅᑑᒐᓗᐊᖅ. ᑭᓯᐊᓂ ᑲᑎᒪᔾᔪᑎᒃᓴᔅᓯᓐᓂᒃ ᑕᑯᖅᑲᐅᙱᑕᕋ, ᑖᓐᓇ ᐱᔾᔪᑎᒋᓪᓗᒍ ᐅᖃᐅᓯᕆᕙᕋ, ᑕᕝᕘᓇ ᐅᖃᐅᓯᐅᓂᐊᖅᐸᑦ, ᑕᕝᕘᓇ ᐅᖃᐅᓯᒃᓴᖃᕐᕕᒡᔪᐊᕐᓂᐊᕆᓪᓗᖓᓗ ᑕᐃᒪᓐᓇᐃᑦᑑᖕᒪᑦ. ᐊᒻᒪ ᐅᓇ ᐅᖃᐅᓯᕆᒃᑲᓐᓂᐊᕐᔪᒍ ᐅᖕᒪᒻᒥᔭᕋ ᐃᒡᓗᓕᖕᒥᐅᑎᒍᑦ ᑕᐃᒪ ᐆᒃᑐᕋᓱᒃᑲᑦᑕ ᑕᕝᕙᓂ ᐃᒡᓗᓕᖕᒥ ᒪᓕᒐᓕᐅᕐᕕᖕᒥ ᐱᑕᖃᓕᕈᓐᓇᕋᔭᕐᒪᖔᑦ ᓄᓇᕗᑦ ᒐᕙᒪᖃᓕᖅᑐᒥᓂᐅᓐᓂᖅᐸᑦ 1999-ᖑᑎᓪᓗᒍ. ᑕᒪᓐᓇ ᐱᓇᓱᐊᕋᑦᑎᒍ ᖃᓄᐃᓕᐅᕋᓱᕈᓘᔭᖅᑐᒍᑦ ᑕᕝᕙᓂ ᐃᒡᓗᓕᖕᒥ. ᒪᓐᓇ ᐅᖃᖅᓯᒪᓂᖓ ᐃᒃᐱᒋᓗᐊᕐᒥᔭᒃᑯ ᐊᖓᒍᑎᑦᑎᓐᓂᒡᒎᖅ ᓱᕋᐃᔪᓂᒃ ᐃᓄᓐᓂᒃ ᐱᐅᒃᓴᙱᒻᒪᑕ, ᐃᓛ ᐊᖑᓇᓱᓐᓂᕐᒥᒃ ᑖᓐᓇ ᐃᒃᐱᖕᓇᓗᐊᖅᑰᔨᖕᒪᑦ. ᐊᒻᒪ ᖃᐅᔨᒪᑦᑎᐊᖅᑰᖅᖢᑕ ᐊᖓᒍᑎᑦᑎᓐᓂ ᐅᖃᑦᑎᐊᖅᓯᒪᔪᖅᑕᖃᕐᒪᑦ ᐃᓄᐃᑦ ᐊᖑᓇᓱᒍᓐᓇᕐᒪᑕ ᓂᕿᒃᓴᒥᓂᒃ ᓚᐃᓯᖃᙱᓪᓗᑎᒃ. ᑖᓐᓇ ᓱᕋᐃᙱᑦᑎᐊᓪᓚᕆᒻᒪᑦ. ᐃᓛ ᑕᒪᔾᔭᒐᓚᐅᕐᒪᑕ ᑕᒪᒃᑯᐊ ᐃᒃᐱᒍᓱᑦᑎᐊᕆᐊᖃᕋᑦᑎᒍᑦ, ᑲᑐᔾᔨᖃᑎᒌᖑᓗᑕ ᐃᓚᒋᔭᐅᑦᑎᐊᖅᑎᓪᓗᑕ ᑕᕝᕙᓂ ᓄᓇᑖᕐᓂᒃᑯᑦ ᑕᕝᕘᓇᓗ ᐃᓅᓯᒪᓪᓗᑕ ᑕᐃᒪᓐᓇ ᑖᓐᓇ ᐃᒃᐱᒋᔭᐅᑦᑎᐊᖅᑰᖃᑦᑕᕐᓂᐊᖅᑕᕋᓕ ᓯᕗᓂᐊᓂ ᑲᑐᔾᔨᖃᑎᒌᓐᓂᓪᓕᕐᓂᐊᖅᐸᑕ ᐊᖏᕈᑎᐅᑉ ᒥᒃᓵᓄᑦ ᓱᓕᑦᑎᐊᖅᑐᓂᒃ ᐅᖃᖃᑦᑕᖔᕐᓗᑎᒃ. ᐄ ᑖᓐᓇ ᓇᐅᒃᑯᒃᑭᐊᖅ, ᐅᒎᓇᓕ resolution-ᑯᓪᓘᓐᓃᑦ ᓇᐅᒃᑯᒃᑭᐊᖅ ᐋᖅᑭᒐᓱᒋᐊᕈᓐᓇᖅᑲᓐᓂᖅᑐᒃᓴᐅᔪᖅ. ᑕᒪᓐᓇ ᖃᓄᖅ ᓂᓪᓕᖃᑦᑕᕐᓂᐊᕈᑦᑕ ᐃᓄᓕᒫᓄᑦ ᐊᒃᑑᑎᖃᖅᑐᒥᒃ ᖃᓄᖅ ᑖᓐᓇ ᐋᖅᑭᒃᓯᒪᖃᑦᑕᕆᐊᖃᕐᓂᖓᓂᖃᐃ ᑕᐃᒪᓐᓇᓗᐊᖅ ᐃᒪᓐᓇ ᐋᖅᑭᒃᓯᒪᖔᕐᓗᒍ. So press release-ᓕᐅᕐᓂᐊᕈᑦᑕ ᐅᕝᕙᓘᓐᓃᑦ ᓂᓪᓕᐅᑎᖃᕐᓂᐊᕈᑦᑕ ᑲᑐᔾᔨᖃᑎᒌᖑᓂᖅᐳᖅ ᐊᑐᕐᓗᒍ ᐃᓕᖅᑯᓯᖃᕆᐊᖃᕐᓂᐊᖅᐳᖅ president-ᑐᐊᖅ ᓴᓇᔪᑐᐃᓐᓇᖏᑦ, ᓴᓇᔪᑐᐃᓐᓇᖏᑦ ᐃᒪᓐᓇ ᑐᑭᓯᓇᖅᓴᖅᑯᖓ ᑖᓐᓇ. ᑕᐃᒪᓐᓇᐃᓕᖓᓗᐊᖅᑐᒥᖃᐃ ᐋᖅᑭᒃᓯᓗᓂ ᑖᓐᓇ ᑭᖑᓪᓕᕐᒥ ᐊᑐᕆᐊᖃᙱᑦᑎᐊᓪᓚᕆᖕᒪᑦ. ᑖᔅᓱᒪ ᐅᖃᓐᓂᕋᓗᐊᖅᑐᒥ. Yeah. ᐅᑯᐊᖑᕗᑦ ᐱᖁᔨᕗᖔᕈᑕᐅᓚᐅᖅᑐᑦ, ᑲᑐᔾᔨᖃᑎᒌᑦ ᑲᑎᒪᔨᖏᑦ ᓈᒻᒪᒃᓴᖅᑐᑦ ᓴᓇᔨᖏᓐᓄᑦ ᐋᖅᑭᒋᐊᕈᑎᒥᒃ ᑐᒃᓯᕋᐅᑕᐅᑎᓪᓗᒍ ᐃᖅᑲᓇᐃᔭᖅᑏᑦ ᓯᕗᓕᐅᖅᑎᖓᓄᑦ. ᐊᒻᒪᓗ ᑐᐊᕕᕐᓇᖅᑐᓕᕆᓂᖅ ᓄᓇᓕᖕᓂ ᑲᑎᒪᑎᑦᑎᓛᕐᓂᐅᔪᖅ ᐱᖏᖕᓇᖅᑐᓕᕆᓂᕐᒧᑦ ᐸᖅᓴᐃᓂᕐᒧᑦ. ᐊᒻᒪᓗ ᑕᒪᓐᓇᓗ ᓂᖃᐃᑐᕐᓂᖅ ᐊᑲᐅᙱᓕᐅᕈᑎᐅᖃᑦᑕᕐᒪᑦ ᐃᓛᒃ ᑕᒪᓐᓇ ᓂᖃᐃᑐᕐᓂᖅ ᐃᒃᐱᒋᔭᐅᓂᖅᓴᐅᓂᐊᓕᖅᐳᖅ ᕿᑭᖅᑖᓘᑉ ᐃᓄᐃᑦ ᑲᑐᔾᔨᖃᑎᒌᖏᓐᓄᑦ. ᑕᒪᓐᓇᑦᑕᐅᖅ ᐃᒡᓗᐃᑦ ᓴᓇᓯᒪᓂᖏᑦ ᐋᖅᑭᒃᑕᐅᓯᒪᔪᑦ ᐊᑕᐅᓯᕐᒥ ᐃᓯᕆᐊᕐᕕᖃᖅᑐᑦ ᑐᐊᕕᕐᓇᖅᑐᑎᒍᑦ ᐱᓕᕆᐊᖑᕙᓪᓕᐊᓂᐊᓕᕐᒥᔪᑦ. ᑕᒪᒃᑯᐊ ᐃᓛᒃ ᐱᖁᔨᕗᖔᕈᑕᐅᔪᑦ ᐊᒥᓲᖕᒪᑕ ᑐᑭᓯᒋᐊᕈᒪ ᓈᒻᒪᒃᓴᖅᑐᑦ ᐃᓛ ᕿᑭᖅᑖᓘᑉ ᐃᓄᐃᑦ ᑲᑐᔾᔨᖃᑎᒌᖏᑕ ᑎᑎᕋᕐᕕᖓᓄᑦ ᑕᑲᓄᖓ ᐃᖃᓗᖕᓄᑦ ᑐᑭᓯᒋᐊᕈᓐᓇᑦᑎᐊᕋᓗᐊᖅᑐᓯ. ᑖᓐᓇᓕ ᒪᓚᑲᐃ ᐋᕆᐊᖅ ᑐᓴᕆᐊᕐᕕᒋᓂᐊᓕᕐᒥᒐᑦᑎᒍᑦ ᑕᒪᑐᒪ ᕼᐋᒻᓚᑦᑯᑦ ᓄᓇᖁᑎᖓᑕ ᓂᐅᕕᖅᑕᐅᓂᐅᔪᖅ ᓂᕈᐊᕐᓂᐅᓛᖅᑐᖅ ᒥᒃᓵᓄᑦ. ᕿᑭᖅᑖᓗᖕᒥᐅᑦ ᐃᓄᐃᑦ ᑲᑐᔾᔨᖃᑎᒌᖏᑦ ᐃᒡᓗᓕᖕᒧᑦ ᑲᑎᒪᔭᖅᑐᖅᓯᒪᖕᒪᑕ. ᐃᒡᕕᓪᓗ ᓄᓇᓕᕆᔨᒃᑯᓐᓂᙵᖅᓯᒪᓪᓗᑎᑦ ᐅᖃᕆᐊᖅᑐᖅᓯᒪᕕᑦ ᐅᕗᖓ? ᐄ, ᐃᓄᐃᑦ ᓄᓇᖁᑎᖏᑦ ᐊᐅᓚᑦᑎᔨᐅᒐᒪ ᕿᑭᖅᑖᓗᖕᒥ. ᑕᐃᒪ ᑕᕝᕗᖓ ᐅᓂᒃᑳᖅᑐᖅᑲᐅᔪᖓ ᑭᓱ ᐱᓕᕆᐊᕆᓯᒪᒻᒪᖔᑦᑎᒍ, ᑭᓱᓗ ᐱᓕᕆᐊᕆᔭᕆᐊᖃᒻᒪᖔᑦᑎᒍ ᑕᒫᓂ ᐊᕐᕌᒎᔪᒥ. ᓂᕈᐊᕐᓂᐅᓛᓕᖅᑎᓪᓗᒍ ᓄᓇ ᒪᓐᓇ ᓂᐅᕕᖅᑕᐅᔪᓐᓇᓛᕐᓂᖓ ᐃᓄᖕᓄᑦ ᑭᒃᑯᑐᐃᓐᓇᕐᓄᑦ. ᑐᓴᐅᒪᓇᖅᖢᓂ ᐊᖏᖁᔨᙱᑦᑐᓯ ᐊᒻᒪ ᑕᒪᓐᓇ ᐃᖏᕐᕋᕙᓪᓕᐊᓪᓗᓂ ᓂᕈᐊᓛᖅᐳᒍᑦ ᓂᐅᕕᖅᑕᐅᖁᔨᕕᑖ, ᓂᐅᕕᖅᑕᐅᖁᔨᙱᑉᐱᑕᓘᓐᓃᑦ ᑕᒪᓐᓇ ᖃᓄᖅ ᐸᕐᓇᒃᑎᒋᓯᒪᕙ? ᑕᐃᒃᑯᐊ ᑐᙵᕕᒃᑯᓪᓕ ᐋᒃᑳᖁᔨᓯᒪᔪᑦ ᐃᓄᖁᑎᒥᓂᒃ ᐅᕙᒍᑦ ᓄᓇᓕᕆᔨᐅᔪᑎᒍᑦ ᖃᐅᔨᓴᖁᔭᐅᓚᐅᕋᑦᑕ ᖃᓄᖅ ᐊᒡᕕᐊᕈᑎᖃᕈᓐᓇᕐᒪᖔᑦ ᐃᓱᒫᓘᑎᖃᐃᓐᓇᕋᑦᑕ ᑕᒪᒃᑯᐊ ᐃᓄᑐᐃᓐᓇᐃᑦ ᓄᓇᓕᖕᓃᑦᑐᑦ ᑮᓇᐅᔭᖃᑦᑎᐊᖃᑦᑕᙱᑎᓪᓗᒋᑦ ᓂᕈᐊᖅᑎᖃᖃᑦᑕᓕᕐᓂᕈᑎᒃ ᑮᓇᐅᔭᖃᖅᑐᑐᐊᖅ ᓄᓇᑖᕈᓐᓇᖃᑦᑕᕋᔭᕐᒪᑕ. ᑕᕝᕘᓇ ᐃᓱᒫᓘᑎᒋᓪᓗᑎᒍᑦ ᐋᒃᑳᖅᑐᐃᓐᓇᕈᓗᐊᕐᓂᖅᐸᑕ ᐃᓄᖁᑎᕗᑦ ᓄᓇᓕᖕᓃᑦᑐᑦ ᐊᕐᕌᒍᓂ ᐊᕙᑎᓂᒃ ᐱᕕᖃᒃᑲᓐᓂᕐᓂᐊᕐᒪᑕ. ᐊᕐᕌᒍ ᐊᕙᑎ ᐊᓂᒍᖅᐸᑕᓗ ᐃᓄᐃᑦ ᑮᓇᐅᔭᒥᓂᒃ ᑕᒪᐃᓐᓂᐸᓗ ᐱᓯᒪᓕᕋᔭᕐᒪᑕ ᐃᑲᔫᓯᐊᕈᓐᓇᖅᓯᒐᔭᕐᒪᖔᑕᓗ ᑕᒪᓐᓇ ᓯᕗᕋᒋᓪᓗᑎᒍᑦ ᓲᕐᓗ ᐃᖃᓗᖕᓂ ᓂᕈᐊᖅᑎᖃᖃᑦᑕᕐᓂᐊᕈᓇᐅᔭᐸᓗᖕᒪᑕᓕ. ᓂᕈᐊᖅᑎᖃᕈᓐᓇᖅᓯᓐᓂᖅᐸᑕ, ᐱᒋᐊᒃᑲᐅᑎᒋᓐᓂᖅᐸᑕ ᐃᓛ ᑕᒪᒃᑯᐊ ᑮᓇᐅᔭᖃᕐᔪᐊᖅᑐᑦ ᐃᓅᒐᔪᖏᓐᓂᖅᓴᐅᒻᒪᑕ ᓄᓇᖁᑎᓂᒃ ᓂᐅᕕᒐᓕᒃᑑᒐᔭᕐᓂᖏᓐᓂᒃ ᓯᕗᕋᑐᐃᓐᓇᒧᑦ, ᑕᐃᒃᑯᐊ ᑐᙵᕕᒃᑯᑦ ᐋᒃᑳᖁᔨᓚᐅᖅᑐᑦ ᐅᕙᒍᓪᓕ ᓄᓇᓕᕆᔨᐅᔪᒍᑦ ᑕᒪᒃᑯᓂᖓ ᕿᒥᕐᕈᓐᓇᑐᐃᓐᓇᕋᑦᑕ ᖃᓄᖅ ᐊᒃᑐᐃᓐᓇᖃᕋᔭᕐᒪᖔᑦ ᓄᓇᒧᑦ ᐊᐅᓚᑦᑎᓐᓂᕐᒧᑦ. ᐃᓄᐃᑦᑕᐅᖅ ᓄᓇᓕᖕᓂ ᓇᖕᒥᓂᖃᐅᓯᒪᖕᒥᖕᒪᑕ ᑮᓇᐅᔭᓕᐅᕈᑎᒃᓴᓕᐊᕆᔭᐅᓯᒪᓪᓗᑎᒃ. ᑭᓯᐊᓂ ᑭᓇᑐᐃᓐᓇᖅ ᐃᓄᑐᐃᓐᓇᖅ ᑮᓇᐅᔭᑲᓪᓚᖕᓂᒃ ᐱᓯᒪᖃᑦᑕᙱᒻᒪᑕ ᑕᕝᕘᓇ ᐃᓱᒫᓘᑎᒋᓪᓗᑎᒍᑦ ᕿᒥᕐᕈᓯᒪᔭᕗᑦ. ᑐᓴᐅᒪᓇᕆᓪᓗᓂ ᐅᕙᓂ ᑲᑎᒪᑎᓪᓗᒋᑦ ᐅᖃᐅᓯᐅᓚᐅᕐᐱᓪᓚᖅᑲᐅᔪᖅ, ᓂᕈᐊᖅᐸᑕᒎᖅ ᐃᓄᐃᑦ ᐊᖏᕐᓗᑎᒃ, ᓂᐅᕕᐊᒃᓴᐅᖁᔨᓗᑎᒃ, ᐃᒪᐃᓕᔪᕋᖅᑲᐅᖕᒪᑦ ᐊᕐᕌᒍᓂᒎᖅ ᑕᓪᓕᒪᓂ ᐅᑕᖅᑭᔪᓐᓇᕆᔭᖅᑐᑦ ᐅᕝᕙᓘᓐᓃᑦ ᓂᐅᕕᐊᒃᓴᐅᓯᑲᐅᑎᒋᓇᔭᙱᑦᑐᑦ. ᖃᓄᕈᓇ ᐃᓕᖅᑯᓯᓕᐅᕐᒍ? ᑕᐃᒪ ᓄᓇᓖᑦ ᐊᖏᕋᓗᐊᕈᑎᒃ ᑭᓯᐊᓂ ᓄᓇᓕᕆᔨᖃᓪᓚᑦᑖᕈᑎᒃ ᐃᖅᑲᓇᐃᔭᖅᑎᖃᕈᑎᒃ ᐊᒻᒪᓗ ᑕᒪᒃᑯᓂᖓ ᒪᓕᒐᓂᒃ ᒪᓕᒋᐊᖃᖅᑐᓂᒃ ᐋᖅᑭᒃᓱᐃᓯᒪᒍᑎᒃ ᐱᒋᐊᒃᑲᐅᑎᒋᔪᓐᓇᕆᔭᖅᑑᒐᓗᐊᑦ. ᑭᓯᐊᓂ ᑕᕝᕘᓇ ᐊᖏᖅᑕᐅᓱᖓᕈᓂ ᓄᓇᓖᑦ ᐃᓱᒪᖅᓱᓕᕋᔭᕐᒪᑦ ᓂᐅᖅᑯᑎᖃᖃᑦᑕᕆᐊᖅ ᑕᒪᒃᑯᐊᓗ ᑮᓇᐅᔭᓕᐅᖅᑐᑦ ᒪᑯᐊ ᓂᐅᕕᕐᕕᒐᓕᐊᖅᑲᐃ ᓇᖕᒥᓂᖅ ᓄᓇᖁᑎᑖᕋᓱᒃᑲᔭᓪᓚᕆᒃᑐᑦ ᐃᓚᖏᑦ ᐊᔭᐅᖅᑐᓯᑲᐅᑎᒋᒐᔭᕐᒪᑕ ᐃᓚᖏᑦ ᓄᓇᓕᖕᓃᑦᑐᑦ. ᐄ, ᐅᖃᐅᓯᐅᖃᑦᑕᖅᑑᒐᓗᐊᖅ ᐱᑲᐅᑎᒋᙱᑐᐃᓐᓇᕆᐊᓕᒃ ᑭᓯᐊᓂ ᐊᔭᐅᖅᑐᐃᔪᖃᓪᓚᕆᒃᑎᓪᓗᒍ ᐱᓕᕆᕙᓪᓕᐊᑎᑕᐅᑐᐃᓐᓇᕆᐊᖃᕐᒪᑕ ᐃᓚᖏᑦ ᐊᖏᖅᓯᒪᔪᕕᓃᑦ. ᑭᓯᐊᓂ ᐊᖏᕋᓗᐊᖅᑎᓪᓗᒋᑦ ᐃᖅᑲᓇᐃᔭᖅᑎᖃᑦᑎᐊᕈᑎᒃ ᐊᒻᒪᓗ ᒪᓕᒐᕋᓛᖏᑦ ᐋᖅᑭᒃᓯᒪᒍᑎᒃ ᑕᒪᒃᑯᓂᖓᓗ ᐱᖁᔭᐅᔪᓂᒃ ᑲᓇᑕᐅᑉ ᐱᖁᔭᖏᓐᓂᒃ ᓂᐅᖅᑯᑎᖃᕐᓂᕐᒧᑦ ᒪᓕᒋᐊᖃᕋᔭᕋᓗᐊᖅᑐᑦ. ᐄ, ᑭᓯᐊᓂ ᑖᓐᓇ ᖃᐅᔨᔭᐅᓱᖓᕈᓂᓕ ᐃᓛ ᐊᔭᐅᖅᑐᖅᑕᐅᓪᓚᕆᒃᐸᓪᓕᐊᒐᔭᖅᑐᖅ. ᑮᓇᐅᔭᖃᙱᑦᑎᐊᕋᒪ, ᓂᐅᕕᕈᓐᓇᙱᓪᓗᖓᓗ, ᐊᒥᓱᐃᔩᑦ ᐅᕙᑦᑑᕐᒪᑕ ᐊᓱᐃᓛᒃ. ᖃᓄᕐᓕ ᑕᐅᑐᖅᑰᖅᐱᖓ ᓲᕐᓗ ᑮᓇᐅᔭᖃᙱᓪᓗᖓ ᐊᖏᖅᑕᐅᒃᐸᑦ? ᐃᒻᒥᓂᒡᓕ ᐅᒃᐱᕆᔭᓐᓂᒃ ᐅᖃᐅᓯᖃᒐᓛᒍᓐᓇᖅᑐᖓ. ᑕᐃᔅᓱᒪᓂ ᑐᙵᕕᒃᑯᓐᓂᒃ ᐃᖅᑲᓇᐃᔭᖅᖢᖓ ᐅᖃᒡᒐᓗᐊᖅᓯᒪᒐᒪ ᑖᓐᓇ ᓂᐅᖅᑯᑎᖃᕐᓂᖅ ᐅᑕᖅᑭᑦᑎᐊᒻᒪᕆᒃᑯᑦᑎᒍ ᐊᕐᕌᒍᓂ ᑐᐊᑦᑎᓂ ᐋᒃᑳᖅᑕᐅᒐᓗᐊᕈᓂ ᐃᓱᒫᓗᖕᓇᓗᐊᔾᔮᙱᒻᒪᑦ. ᓱᓕ ᐊᑐᖅᑕᒥᓂᒃ ᒫᓐᓇ ᐅᓪᓗᒥᑦᑐᖅ ᐊᑐᐃᓐᓇᕐᓂᐊᕐᒪᑕ. ᑕᐅᕙᓂᓕ ᓯᕗᓂᒃᓴᑦᑎᓐᓂ ᑐᙵᕕᒃᑯᖅᑲᐃ ᐃᓛ ᐊᔭᐅᖅᑐᐃᓐᓇᓱᒃᐸᓚᐅᖅᑐᖓ ᐋᖅᑭᒃᓱᐃᕙᒋᐊᖁᓪᓗᒋᑦ ᒪᓕᒐᐅᓂᐊᖅᑐᓂᒃ ᑮᓇᐅᔭᖃᕐᔪᐊᓕᕐᓂᕈᑦᑕ ᑕᐃᒃᑯᐊ ᑮᓇᐅᔭᑦᑖᕆᓂᐊᖅᓯᒪᔭᕗᑦ. ᐋᖅᑭᒃᓱᐃᖅᓯᖃᑦᑕᓚᐅᖅᓯᒪᒐᒪ ᖃᓄᖅ ᐃᓄᐃᑦ ᑮᓇᐅᔭᒥ ᐊᑦᑐᖅᑕᐅᔪᓐᓇᕋᔭᕐᒪᖔᑕ ᓂᕕᐊᒃᓴᖃᕈᓐᓇᖅᓯᑎᓪᓗᒋᑦ. ᓲᖃᐃᒻᒪ ᐃᓄᑐᐃᓐᓇᐅᔪᖓ ᐃᖅᑲᓇᐃᔭᕋᓗᐊᖅᖢᓂ ᒫᓂ ᐃᓚᖏᑦ ᐊᑭᑭᓐᓂᖅᓴᐅᖃᑦᑕᕋᔭᖅᑐᒐᓗᐊᖅ ᐃᓚᖏᑦ ᑭᓯᐊᓂ ᓄᓇᖁᑎᒋᔭᐅᔪᑦ ᐊᓐᓂᕆᔭᐅᓗᑎᒃ ᖁᕝᕙᕆᐊᖅᑕᐅᔪᓐᓇᕐᒪᑦ ᐊᑭᖓ. ᐃᓛ ᐅᖃᐅᓯᖃᖅᐸᓚᐅᖅᓯᒪᔪᖓ ᑕᒪᓐᓇ ᑮᓇᐅᔭᖅ ᐱᔭᐅᒍᓂᒃ ᐋᖅᑭᒃᓱᐃᖁᔨᓪᓗᖓ ᐃᓄᑐᐃᓐᓇᖅ, ᐃᓛ ᓂᐅᕐᕈᑕᖃᕈᓐᓇᖅᓯᓐᓇᖅᐸᑕ ᓄᓇᓕᐅᑉ ᐃᓗᐊᓂ ᐃᓄᑐᐃᓐᓇᖅ ᐃᑲᔫᓯᐊᖅᐸᒡᓗᓂ ᓄᓇᑖᕋᓱᖕᓂᒧᑦ. ᑕᒪᓐᓇᓕ ᐃᒻᒥᓂᑐᐊᖅ ᐅᒃᐱᕆᔭᕋ ᑕᒫᓂ ᐅᖃᐅᓯᐅᓯᒪᙱᑦᑐᖅ ᑲᑎᒪᓂᒃᑯᑦ. ᐃᓱᒪᒃᓴᖅᓯᐅᕆᓯᒪᑐᐃᓐᓇᖅᑕᕋᓕ ᑮᓇᐅᔭᖅ ᐋᔩᖃᑎᖃᖃᑦᑕᖅᑎᓪᓗᑕ ᒐᕙᒪᒃᑯᓐᓂ ᐅᖃᐅᓯᕆᕙᓚᐅᕐᒪᔭᕋ ᐃᓚᖓᑦᑕᐅᕐᒪᓪᓕ ᐊᑑᑎᒋᔪᓐᓇᕋᔭᕐᒪᔭᕗᑦ ᐃᓄᐃᑦ ᑮᓇᐅᔭᖓᑦ ᓇᖕᒥᓂᖅ ᓄᓇᖃᖁᓪᓗᒋᑦ ᓄᓇᓕᖕᓂᓪᓘᓐᓃᑦ ᓯᓚᑖᓂᓪᓘᓐᓃᑦ ᓇᖕᒥᓂᓪᓚᑦᑖᒃᓴᑯᓗᒻᒥᓂᖅ ᑕᐃᒃᑯᐊ ᐃᓄᖕᓄᑦ ᓄᓇᖁᑎᒋᔭᐅᔪᑦ ᑕᒪᐃᓐᓅᖓᒻᒪᑕ. ᖁᔭᓐᓇᒦᖑᔪᓯ ᑕᑯᓐᓇᕋᔅᓯ ᑖᒃᑯᐊ ᐃᓄᐃᑦ ᕿᑭᖅᑖᓗᖕᒥᐅᑦ ᑲᑐᔾᔨᖃᑎᒌᖏᑦ ᐱᕙᓪᓕᐊᓂᕆᔭᖏᑦ ᑕᐅᑐᒍᓐᓇᓵᕋᔅᓯᐅᒃ. ᑖᒃᑯᐊ ᑲᑎᒪᖃᑦᑕᕐᓂᐊᕐᒪᑕ ᓄᓇᓕᖕᓂ ᓇᓕᐊᖕᓂᑐᐃᓐᓇᖅ ᕿᑭᖅᑖᓗᖕᒥ. ᑖᒃᑯᐊ ᑲᑎᒪᔭᖅᑐᓛᖅᑐᑦ ᑲᖏᖅᖢᒑᐱᖕᒥ June-ᐅᓕᖅᐸᑦ 1995, ᑕᕝᕙᐅᕗᓯ, ᐅᕙᖓ Julie Ivalu, ᐃᒡᓗᓕᖕᒥ. ᐃᓚᐅᓂᖅᑎᓪᓗᒋᑦ. ᑖᒃᑯᐊ ᐃᒪᕐᒥᐅᑕᓕᕆᔨᒃᑯᑦ ᑕᒪᑐᒧᖓ ᐃᖅᑲᖅᑐᒐᒃᓴᙳᖅᑎᑦᑎᔭᕆᐊᒃᓴᒧᑦ ᐃᑲᔪᖅᓯᖅᑕᐅᖁᔨᓂᕐᒥᓂᒃ ᐱᔾᔪᑕᖃᖅᖢᑎᒃ ᐃᖅᑲᖅᑐᒐᒃᓴᙳᖅᑎᑕᐅᓚᐅᕐᒪᑕ ᑕᐃᒪᓕ ᐊᐱᖅᑯᑎᒃᓴᕆᕙᕋ ᐃᓱᒪᒃᑯᑦ ᑭᒃᑯᓐᓂᒃ ᐅᑯᐊ ᐃᓄᐃᑦ ᑲᑐᔾᔨᖃᑎᒌᒃᑯᑦ ᑭᒡᒐᖅᑎᓪᓚᕆᒃᑑᒐᓗᐊᑦ. ᑐᑭᓯᐅᒪᒐᓗᐊᖅᑐᖓ ᑖᒃᑯᐊ ᐊᖏᕈᑎᑉ ᐃᓗᐊᓂ ᑕᒪᓐᓇ ᐱᔭᐅᕙᓪᓕᐊᓂᕆᓇᔭᖅᑕᖓᓂᒃ ᑐᑭᓯᐅᒪᑦᑎᐊᕋᓗᐊᖅᑐᖓ ᑖᓐᓇ ᖃᐅᔨᓴᖅᑕᐅᕋᓗᐊᖅᑎᓪᓗᒍ ᑕᐃᒪᓐᓇ ᐊᕐᕙᒃᐸᓪᓕᐊᓂᕐᒧᑦ ᐃᓱᒪᕙᓪᓕᐊᔪᓐᓂᖅᓴᓛᓕᖅᑎᓪᓗᒋᑦ. ᑕᒪᓐᓇ ᐸᕐᓇᒃᑕᐅᔫᒐᓗᐊᖅ ᑭᓯᐊᓂ ᑕᐃᒪᓐᓇᐃᒃᑲᓗᐊᖅᑎᓪᓗᒍ ᐃᓄᐃᑦ ᐃᓕᖅᑯᓯᕐᒥᒍᑦ, ᐱᖅᑯᓯᒥᒍᑦ, ᑐᑭᓯᐅᒪᙱᒻᒧᑦ ᑕᒪᒃᑯᓂᖓ ᒪᓕᒐᕐᓂᒃ ᑕᐃᒪᓐᓇᐃᔾᔪᒃᑎᓚᐅᕋᑦᑕ ᑕᕝᕙᓂ ᐃᒡᓗᓕᖕᒥᐅᑎᒍᑦ. ᐊᒥᓱᓂᒃ ᓄᓇᓕᖕᓂᒃ ᐃᑲᔪᖅᓯᖅᑕᐅᓯᒪᕗᒍᑦ ᑎᑎᖅᑲᑎᒍᑦ ᑖᒃᑯᐊ ᐃᖅᑲᖅᑐᒐᒃᓴᙳᖅᑎᑕᐅᓚᐅᖅᑐᑦ ᖃᓄᖅ ᐃᖅᑲᖅᑐᒐᒃᓴᙳᖅᑎᑕᐅᔾᔪᑖᐱᐊᖅᑕᐅ ᑕᐅᓇᓱᒍᓐᓇᕋᔭᕆᐊᒃᓴᖓᓂᒃ. ᐃᓛ ᕿᑭᖅᑖᓗᖕᒥᑐᐃᓐᓇᐅᙱᑦᑐᖅ. ᓄᓇᓕᔭ ᐊᓯᖏᓐᓂ ᑭᕙᓪᓕᕐᒥᓪᓗ, ᐱᓗᐊᖅᑐᒥ ᑭᕙᓪᓕᕐᒥ, ᐊᒻᒪᓗ ᐃᑲᔪᖅᓯᖅᑕᐅᓚᐅᕋᓗᐊᖅᑐᒍᑦ ᑖᒃᑯᐊ ᐃᖅᑲᖅᑐᒐᒃᓴᙳᖅᑎᑕᐅᔾᔪᑎᒃᓴᐃᑦ ᐲᖅᑕᐅᖁᔭᐅᓪᓗᑎᒃ. ᑖᓐᓇ ᓇᓗᓇᐃᕈᒪᕙᕋ ᑕᕝᕙᓂ ᐃᒡᓗᓕᖕᒥ ᑭᒡᒐᖅᑐᐃᑎᓪᓗᖓ ᖁᕕᐊᓱᙱᓐᓂᕆᓚᐅᖅᑕᕗᑦ, ᐊᒡᓛᑦ ᐅᓪᓗᒥᒧᑦ ᑎᑭᓪᓗᒍ ᖁᕕᐊᓱᙱᔾᔪᑎᒋᔭᕗᑦ. ᑖᒃᑯᐊ ᐃᓄᐃᑦ ᑲᑐᔾᔨᖃᑎᒌᒃᑯᑦ ᑕᐃᒪᓐᓇᐃᑦᑐᒥᒃ ᐃᓄᖁᑎᒥᓂᒃ ᓲᕐᓗ ᐃᒃᓯᓐᓇᐃᓚᐅᕐᓂᖏᑦ ᐱᔾᔪᑎᒋᓪᓗᒍ.